ᑕᑯᒋᓇᐃ. ᑕᑯᒋᓇᐃ. ᑕ Angeline-ᖓᐃ, ᐱᙳᐊᖃᖅᑭᑦ ᕿᑐᕐᖓᙳᐊᒥᒃ? Hi, ᑯᑯ. ᑭᓯᐊᓂ ᑖᓐᓇ ᕿᑐᕐᖓᙳᐊᑐᐃᓐᓇᐅᙱᑦᑐᖅ. ᐃᓄᖕᒥᒃ ᓴᓇᔭᐅᓚᐅᖅᓯᒪᔪᖅ. ᑕ ᓱᒻᒪᑦ ᓴᓇᔭᐅᓐᓂᖅᑲᑦ ᐃᓄᒻᒧᑦ ᐊᔾᔨᒋᔭᐅᙱᑦᑐᑎᑐᑦ? ᕿᑐᕐᖓᙳᐊᑐᐃᓐᓇᐅᔮᖅᑐᓪᓕ ᐅᕙᓐᓄᑦ? ᑖᓐᓇ ᐃᓄᖕᒥᒃ ᓴᓇᔭᐅᓯᒪᔪᖅ ᐊᒻᒪ ᐃᒻᒪᑲᓪᓚᒃ ᐊᔾᔨᒋᙱᑕᖓᓂᒃ ᓴᓇᖃᑦᑕᓚᐅᖅᓯᒪᔪᐃᑦ. ᕿᓯ ᐅᕝᕙᓘᓐᓃᑦ ᐊᒥᕐᓂᒃ ᐊᑐᖃᑦᑕᖅᖢᑎᒃ. ᐅᓪᓗᒥ ᒫᓐᓇ ᖃᓕᐹᒃᓴᓂᒃ ᐊᑐᖃᑦᑕᖅᖢᑎᒃ ᕿᑐᕐᖓᙳᐊᓕᐅᖃᑦᑕᓕᖅᑐᑦ. ᑕ ᑕᑯᒋᐅᖅᑐᖓᓕ ᐃᓄᒻᒧᑦ ᓴᓇᔭᒥᓂᕐᒥᒃ ᕿᑐᕐᖓᙳᐊᒥᒃ. ᐄ, ᐱᐅᔪᑯᓗᒃ ᕼᐃᓕ. ᐃᒻᒪᑲᓪᓚᒃ ᓂᕕᐊᖅᓵᑦ ᐊᔪᕈᓐᓃᖅᓴᖅᑎᑕᐅᖃᑦᑕᓚᐅᖅᓯᒪᔪᑦ ᒥᖅᓱᕐᓂᕐᒥᒃ, ᓂᕕᐊᖅᓵᙳᐊᓂᒃ ᒥᖅᓱᖃᑦᑕᖅᖢᑎᒃ. ᐊᒥᕐᓂᓗ ᐊᒻᒪ ᓂᕐᔪᑎᐅᑉ ᓴᐅᓂᖏᓐᓂᒃ ᐊᒻᒪ ᑭᒍᑎᔭᓗᖏᓐᓂᒃ ᐊᑐᖃᑦᑕᖅᖢᑎᒃ. ᐅᐊ, ᕼᐋᓗ. ᐄ. ᓱᒻᒪᑭᐊᖓᐃ? ᐊᑏᓐᓇ ᐅᖃᖅᑲᐅ ᐅᐳᑐᑯ, ᐅᐳᑐᑯ. ᐅᐳᑐᑯ? ᐊᕼᐊ, ᐅᐳᑐᑯ. ᐄ. ᐅᐳᑐᑯ. ᒍᒧᓄ. ᒍᒧᓄ. ᓱᓗᔪ. ᓱᓗᔪ. ᕗᕈ. ᕗᕈ. ᕈ. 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 ᕗᕈ. ᖁ. ᖁ. ᖑ. ᖑ. ᖁᖑ. ᑕᐃᒃᑯᐊ ᖁᖑᓕᑦᑎᑐᑦ. ᖃᐅᔨᒪᕕᒋᑦ ᖁᖑᓕᑦ? ᐄ. ᖁᖑ. ᖁᖑ. ᐅᐳᑐᑯ, ᒍᒧᓄ, ᓱᓗᔪ, ᕗᕈ, ᖁᖑ. ᐄ, ᐊᔪᙱ. ᐊᔪᕈᓐᓃᖅᐸᓪᓕᐊᓕᖅᖢᑎᑦ ᓱᒃᑲᔪᕕᑦ. ᐄ, ᖁᕕᐊᓇ. ᓇᑯᕐᒦᒃ ᐃᓕᓐᓂᐊᖅᑎᒃᑲᕕᙵ Angeline. ᑕᐃᓐᓇᓕ ᖃᓄᐃᓐᓇ? ᐊᐸᑕᑲ. ᐊᐸᑕᑲ. ᒐᒪᓇ. ᒐᒪᓇ. ᐄ. ᒐᒪᓇ. ᑐᓴᖅᑭᓯ, ᒐᒪᓇ. ᓴᓚᔭ. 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 ᐄ, ᓴᓚᔭ. ᕙᕋ. ᕙᕋ. ᖃ. ᖃ. ᖓ. ᖓ. ᖃᖓ. ᖃᖓᓕ? ᒫᓐᓇ. ᐊᐸᑕᑲ, ᒐᒪᓇ, ᓴᓚᔭ, ᕙᕋ, ᖃᖓ. ᐄ, ᐊᔪᙱ. ᖁᕕᐊᓇ. ᐃᓄᒃᑎᑑᕈᓐᓇᓕᖅᑐᖓ. ᐃᓕᑦᓯᓕ, ᐃᓄᒃᑎᑑᕈᓐᓇᖅᐱᓯᓕ? ᐊᑏ ᐃᙱᖃᑕᐅᒋᑦᓯ. ᐊᑏᒎᖅ. ᐊᑏ. ᐊᑏ. ᐃᐱᑎᑭ ᒋᒥᓂ ᓯᓕᔨᕕᕆ ᕿᖏ. ᐅᐳᑐᑯ. ᓱᓗᔪ ᕗᕈ ᖁᖑ. ᐊᐸᑕᑲ ᒐᒪᓇ ᓴᓚᔭ ᕙᕋ ᖃᖓ. ᐃᓄᒃᑎᑑᕈᓐᓇᓕᖅᑯᖓ. All right, ᐃᓄᒃᑎᑑᕈᓐᓇᓕᖅᑐᒍᑦ. ᐊᔪᙱ. ᐊᔪᙱᑉᐱᑕ ᑕᒪᑦᑕ? ᐃᓕᑦᓯᓗ. ᐃᓕᑦᓯᑦᑕᐅᖅ. My throat. There was a bug on you. A gross one. ᐅᓇ ᕿᑐᕐᖓᙳᐊᕋ. ᐱᐅᔪᑯᓗᒃ. ᕿᑐᕐᖓᙳᐊᖅ. ᕿᑐᕐᖓᙳᐊᖅ. ᑖᒃᑯᐊ ᐱᒍᓐᓇᖅ ᖁᓪᓕᒃᓛᓗᒃ. ᖁᓪᓕᖅ ᐃᑭᐊᓪᓚᒡᓚᒍ. ᐊᓕᐊᓇᐃᑦ ᐱᐊᓂᒃᑐᒍᑦ ᑕᒫᓂ. ᑲᑕᔾᔭᖅᑕ. ᑏᑐᒍᐊᒃᓴᒻᓇᖅ ᐃᒥᖅᑕᕐᓂᐊᕋᒪ. ᓇᐃᓴᓚᐅᖅᑕ. ᑕᓪᓕᒪᓄᑦ ᑎᑭᓪᓗᑕ ᓇᐃᓴᕐᓂᐊᕋᑦᑕ, ᕼᐃ. ᐊᑏᒎᖅ. ᐊᑕᐅᓯᖅ, ᒪᕐᕉᒃ, ᐱᖓᓱᑦ, ᑎᓴᒪᑦ, ᑕᓪᓕᒪᑦ. Yay! ᐊᑏ ᐃᓕᑦᓯᓕ. ᐱᒻᒪᕆᐅᓚᐅᖅᓯᒪᕗᑦ ᓲᖃᐃᒻᒪ ᐊᕐᓇᐃᑦ ᐃᓄᐃᑦ ᒥᖅᓱᖃᑦᑕᓚᐅᖅᓯᒪᖕᒪᑎᒃ ᐊᓐᓄᕌᓕᐅᕐᓂᕐᒧᑦ. ᐊᖑᓇᓱᒃᑏᑦ ᐃᓄᙳᐊᓂᒃ ᓇᒃᓴᖃᑦᑕᓚᐅᖅᓯᒪᕗᑦ ᐅᒥᐊᕐᒧᑦ. ᐊᓱ ᐊᖑᓇᓱᒋᐊᓕᕈᒪ ᑖᓐᓇ ᐃᓄᙳᐊᖅ ᓇᒃᓴᕈᓐᓇᖅᑲᕋ ᐅᕙᖓ ᐅᒥᐊᖓᓅᓛᕋᒃᑯ. ᓇᒃᓴᓛᓕᖅᐸᐃ. ᐊᑏ. ᕿᑐᕐᖓᙳᐊᖅᑖᕈᒪᔪᖓᑦᑕᐅᖅ ᐅᕙᖓ ᐱᖃᑎᖓᓄᑦ ᐊᖑᓇᓱᒋᐊᓕᖅᑲ ᓇᒃᓴᓛᕐᖓᐅᒃ. ᐃᓕᓐᓂᐊᕆᐊᕈᒪᓕᖅᑐᖓᓕᑦᑕᐅᖅ ᐱᖃᑎᒐ ᐃᓕᓐᓂᐊᖃᑦᑕᕈᒪᓚᐅᕐᖓᑦ ᕿᑐᕐᖓᙳᐊᓕᐅᕆᐊᖅ ᑕᐅᑐᒋᐊᖅᑐᕐᓚᕗᑦ ᑕᐃᒃᑯᐊ ᕿᑐᕐᖓᙳᐊᓕᐅᖅᑏᑦ, ᒥᖅᓱᖅᑏᑦ ᕿᑐᕐᖓᙳᐊᓕᐅᖅᑎᓪᓗᒋᑦ ᑕᐅᑐᓐᓂᐊᕋᑦᑎᒍ. ᐄ, ᑖᓐᓇ ᐊᑏ ᕿᑐᕐᖓᙳᐊᓕᐅᖅᑎ ᑕᑯᔭᖅᑐᓕᕐᓚᕗᑦ ᖃᓄᖅ ᕿᑐᕐᖓᙳᐊᓕᐅᓲᖑᖕᒪᖔᑦ. Woohoo, ᐊᑏ. ᑕᐅᑐᒋᐊᓕᕐᓚᕗᑦ. ᐊᑏ. ᐆ, ᑕᕈᐃ. ᕼᐊᐃ ᓄᑕᖅᑲᑦ, ᑎᑎᕋᖃᑦᑕᕆᑦᑎ ᐅᕙᑦᑎᓐᓄᑦ ᖃᓄᖅ ᐃᓱᒪᕕᓯ ᑕᑯᒋᓇᐃᒃᑯᓐᓄᑦ. ᑖ, Angie, ᓱᒻᒪᐃᒃᑯᐊ ᑕᑯᒋᓇᐃᒃᑯᓐᓄᑦ ᑎᑎᕋᖁᑦᑕᖅᑭᒋᑦ? ᐊᐱᕆᑦᑎᐊᖅᐳᑎᑦ ᑯᑯ. ᑎᑎᕋᐅᔭᖃᑦᑕᖅᑕᓯ ᓴᖅᑭᑉᐸᑦ ᑕᒪᐅᖓ ᑕᑯᒋᓇᐃᒃᑯᓐᓄᑦ ᓴᖅᑭᑎᓛᖅᐸᕗᑦ. ᐅᐊᐃ, ᐊᕼᐋᐱ. ᑎᑎᕋᖃᑦᑕᖅᑕᓯ ᓴᖅᑭᑉᐸᑦ ᖁᐊᒃᑯᕕᕋᓛᓂᒃ ᓇᒃᓯᐅᑎᕋᔭᖅᐸᓯ. ᐅᐊᐃ, ᐊᕼᐋᐱ. ᑕᑯᑎᙳᐊᓪᓚᒃᑭᑦ. ᐄ, ᐊᑏ, ᓯᐊᕈᐊᐃ. ᐅᐊᐃ, ᐊᑦᓯᕕᔾᔪᐊᕌᓗᒃ ᐅᓇ ᐱᐅᔪᖅ. ᑕᑯᒥᓇᑦᓯᐊᖅᑐᕕᖔᓗᒃ. ᐄ. ᐊᑏ ᓄᑕᖅᑲᐃᑦ ᑭᖑᕙᙱᓪᓗᓯ ᑎᑎᕋᖃᑦᑕᓕᕆᑦᑎ ᑕᑯᒋᓇᐃᒃᑯᓐᓄᑦ. ᑎᑎᕋᖃᑦᑕᕆᑦᓯ ᑕᑯᒋᓇᐃᒧᑦ, ᐃᓄᐃᑦ ᑕᑯᓐᓇᕋᑦᓴᓕᕆᔨᒃᑯᓐᓄᑦ, P.O. Box 700, ᐃᖃᓗᐃᑦ, ᓄᓇᕗᑦ, X0A 0H0. ᐅᕝᕙᓘᓐᓃᑦ ᖃᕆᓴᐅᔭᒃᑯᑦ ᑕᑯᓂᐊᕐᓗᒍ takuginai.ca. ᑎᑎᕋᖃᑦᑕᕐᓗᓯᓘᓐᓃᑦ kids@inuitbroadcasting.ca.